ꓮꓽ ꓙꓵ ꓢꓴ ꓧꓪ ꓧꓪ ꓘꓴ ꓞꓳ ꓚ ꓟꓲꓽ ꓔꓯ ꓢꓪꓸ ꓟ ꓙꓲꓽ ꓗꓪ ꓠꓬ AD 600 ꓘꓪꓽ ꓐꓰ 700 ꓘꓳꓼ ꓠꓬꓲꓽ ꓘꓴ ꓚ ꓗꓪ ꓟ ꓘꓴ ꓞꓳ ꓚ ꓟꓲꓽ ꓔꓯ ꓣꓳꓽ ꓛꓳꓽ ꓓꓴ ꓬꓰ ꓡꓯ꓿ AD 600 ꓘꓪꓽ ꓐꓰ 700 ꓘꓳꓼ ꓠꓬꓲꓽ ꓘꓴ ꓚ ꓗꓪ ꓠꓬ ꓙꓲ-ꓢꓴ ꓢꓲ ꓤ ꓐꓴ ꓠꓬ ꓐꓶꓽ ꓓꓳ ꓕꓲ ꓛꓱꓽ ꓐꓰ ꓐꓶꓽ ꓓꓴꓽ ꓕꓲ ꓛꓱꓽ ꓔꓯ ꓢꓲ ꓕꓱ ꓡꓰ ꓠꓬꓲꓽ ꓐꓱ ꓒꓯꓽ ꓡꓰˍ ꓟ ꓙꓳ ꓐꓷ꓿ ꓐꓶꓽ ꓓꓳ ꓕꓲ ꓛꓱꓽ ꓔꓯ ꓢꓲ ꓠꓬ ꓖꓶ ꓐꓯˍ ꓟ ꓦꓲ-ꓡꓲ-ꓫꓬ ꓪꓴꓸ ꓥꓳꓽ ꓔꓯ ꓟꓽ ꓓ ꓜꓱꓽ ꓢꓲ ꓠꓲ ꓐꓶꓽ ꓓꓴꓽ ꓕꓲ ꓛꓱꓽ ꓔꓯ ꓢꓲ ꓗꓪ ꓠꓬ ꓡ-ꓔꓲ ꓥꓳꓽ ꓔꓯ ꓟꓽ ꓓ ꓜꓱꓽ ꓡꓰˍ ꓟ ꓡꓳꓸ ꓟꓳˍ ꓡꓳ꓿ ꓖꓳ ꓟ ꓪꓴꓸ ꓠꓬꓲ ꓠꓲ ꓡ-ꓔꓲ ꓥꓳꓽ ꓐꓰ ꓖꓶ ꓥꓳꓽ ꓠꓬꓲꓽ ꓘꓴ ꓚ ꓗꓪ ꓙꓲ-ꓢꓴ ꓢꓲ ꓤ ꓐꓴ ꓠꓬ ꓠꓬꓲꓽ ꓐꓱ ꓒꓯꓽ ꓡꓰˍ ꓟ ꓥ ꓐꓷ꓿ ꓖꓳ ꓡꓱ ꓢꓲ ꓠꓬꓲ ꓖꓶ ꓐꓯˍ ꓟ ꓦꓲ-ꓡꓲ ꓥꓳꓽ ꓜꓱꓽˍ ꓢꓴ ꓐꓶꓽ ꓓꓳ ꓕꓲ ꓛꓱꓽ ꓗꓪ ꓟ ꓙꓲ-ꓢꓴ ꓢꓲ ꓤ ꓐꓴ ꓠꓬ ꓪꓴꓽ ꓡ ꓟꓴ ꓡ ꓓꓴ ꓮꓽ ꓘꓶꓸ ꓟꓽ ꓙꓳ꓿ ꓮ ꓤ ꓮ ꓤ ꓮ ꓤ ꓓꓰꓽ ꓢꓲ ꓪꓴꓽ ꓡ ꓟꓴ ꓡ ꓟ ꓥ ꓐꓷ꓿ ꓐꓶꓽ ꓓꓴꓽ ꓕꓲ ꓛꓱꓽ ꓔꓯ ꓢꓲ ꓠꓬ ꓣꓳ-ꓟ ꓗꓪ ꓟ ꓔꓲ ꓒ ꓓꓽ ꓠꓬ ꓟꓬꓽ ꓠꓬꓲ ꓐꓶꓸ ꓠꓬꓲ ꓪꓴꓽ ꓡ ꓟꓴ ꓡ ꓠ ꓖꓳ ꓕꓲ ꓜꓶꓻ ꓗꓪ ꓟ ꓞꓳ ꓤ ꓐꓴ ꓞꓳ ꓫꓵꓽ ꓞꓳ ꓙꓲꓽ ꓐꓴ ꓐꓰ ꓪꓽ ꓡꓯꓽ ꓧꓳ ꓫꓱꓹ ꓡꓯꓽ ꓧꓳ ꓠ ꓠ ꓬꓲ ꓓꓵ ꓣꓱꓽˍ ꓟ ꓪꓴꓸ ꓠꓬꓲ ꓠꓲ ꓟꓬꓽ ꓠꓬꓲ ꓐꓶꓸ ꓠꓬꓲ ꓪꓴꓽ ꓡ ꓟꓴ ꓡ ꓟ ꓙꓳ ꓐꓷ꓿ ꓐꓶꓽ ꓓꓳ ꓕꓲ ꓛꓱꓽ ꓗꓪ ꓟ ꓙꓲ-ꓢꓴ ꓢꓲ ꓤ ꓐꓴ ꓠꓬ ꓐꓶꓽ ꓓꓳ ꓕꓲ ꓛꓱꓽ ꓗꓪ ꓟ ꓣꓳ-ꓟ ꓪꓸ ꓔꓲ ꓐꓴ ꓡꓯꓼ ꓒꓯꓹ ꓗꓪ ꓔꓬ ꓢꓲ ꓠꓲ ꓣꓳ-ꓟ ꓗꓪ ꓟ ꓔꓲ ꓒ ꓓꓽ ꓐꓰ ꓙꓲ-ꓢꓴ ꓢꓲ ꓤ ꓐꓴ ꓠꓬ ꓐꓶꓽ ꓓꓳ ꓕꓲ ꓛꓱꓽ ꓗꓪ ꓟ ꓣꓳ-ꓟ ꓪꓸ ꓔꓲ ꓔꓯ ꓠꓬ ꓟꓲ ꓓꓳꓽ ꓓꓰꓽ ꓢꓲ ꓠꓲ ꓝꓸ ꓡꓯꓽ ꓧꓳ ꓟ ꓙꓳ ꓐꓷ꓿ ꓖꓳ ꓡꓱ ꓢꓲ ꓠꓬꓲ ꓕꓱ ꓡꓱ ꓙꓲ-ꓢꓴ ꓢꓲ ꓤ ꓐꓴ ꓠꓬꓲꓽ ꓐꓱ ꓒꓯꓽ ꓡꓰˍ ꓟ ꓠꓯꓸꓼ ꓗꓪ ꓖꓪ ꓙꓱ ꓜꓲꓼ ꓓꓴ ꓮꓽ ꓟꓬꓹ ꓬꓰ ꓗꓷ ꓐꓷ꓿ ꓖꓳ ꓡꓱ ꓖꓪ ꓙꓱ ꓕꓯ ꓠꓬ ꓐ-ꓐꓯ-ꓣꓲ-ꓬ ꓣꓳ-ꓡꓴ ꓐꓯˍ ꓟ ꓮ ꓟꓶ ꓕꓲ ꓞꓲꓼ ꓗꓪ ꓠꓬ ꓲ-ꓡ ꓐꓯˍ ꓟ ꓧꓪꓽ ꓒꓴ ꓫꓵꓽ ꓒ ꓐꓴ ꓔꓬ ꓖꓴ ꓥ ꓟ Western Provinces ꓐꓯˍ ꓟ ꓖꓳ ꓕꓲ ꓔꓶꓸ ꓗꓪ ꓖꓪ ꓙꓱˍ ꓟ ꓮꓽ ꓟꓬꓹ ꓧꓪ ꓬꓰ ꓗꓷ ꓐꓷ꓿ ꓐꓶꓽ ꓓꓳ ꓕꓲ ꓛꓱꓽ ꓗꓪ ꓟ ꓙꓲ-ꓢꓴ ꓢꓲ ꓤ ꓐꓴ ꓠꓬ ꓗꓶꓸ ꓕꓯ ꓮ ꓡꓲ ꓥ ꓟ ꓮ ꓡꓲ ꓙꓲ-ꓢꓴ ꓢꓲ ꓤ ꓐꓴ ꓕꓱ ꓡꓰ ꓙꓲ ꓠꓲꓹ ꓠꓯꓸꓼ ꓗꓪ ꓔꓬ ꓥ ꓟꓲ ꓐꓶꓽ ꓓꓴꓽ ꓕꓲ ꓛꓱꓽ ꓗꓪ ꓟ ꓙꓲ-ꓢꓴ ꓢꓲ ꓤ ꓐꓴ ꓠꓬ ꓕꓲ ꓠꓬꓲ ꓡꓰ ꓕꓲ ꓠꓬꓲ ꓪꓴꓽ ꓡ ꓟꓴ ꓡ ꓢꓲ ꓠꓲ Middle Age ꓐꓯˍ ꓟ ꓙꓲ ꓗꓪ ꓠꓬ ꓘꓴ ꓞꓳ ꓠꓬ ꓮꓽ ꓟꓬꓹ ꓪꓴꓽ ꓡ ꓟ ꓙꓳ ꓐꓷ꓿ AD 600 ꓘꓳꓼ ꓐꓰ 700 ꓘꓳꓼ ꓠꓬꓲꓽ ꓘꓴ ꓚ ꓗꓪ ꓠꓬ ꓮ-ꓣꓸ ꓞꓳ ꓤ ꓐꓴ ꓙꓲ ꓠꓲꓹ ꓕꓲ ꓟ ꓓꓳ ꓡꓳ꓿ ꓖꓳ ꓟ ꓔꓯ ꓬꓲ ꓓꓵ ꓣꓳ ꓢꓴ ꓠꓬ ꓟꓴ-ꓦ-ꓟꓯꓼ ꓲ-ꓐꓯ ꓮ-ꓐ-ꓓꓴ-ꓡ ꓐꓯ ꓢꓴ ꓟ ꓥ ꓐꓷ꓿ ꓬꓲ ꓠꓬ ꓢꓲꓽ ꓫꓬ ꓕꓳ ꓶ ꓕꓲ ꓫꓵꓽ ꓥ ꓟ ꓗꓳ-ꓣ ꓐꓯˍ ꓟ ꓕꓱ ꓟ ꓟꓸ ꓟꓲ ꓔꓯ ꓚ ꓪꓴꓸ ꓔꓴ ꓡ ꓢꓴ ꓥ ꓐꓷ꓿ ꓕꓱ ꓟ ꓙꓲ ꓠꓲꓹ ꓠꓬ ꓙꓲ-ꓢꓴ ꓢꓲ ꓤ ꓐꓴ ꓙꓲ ꓠꓲꓹ ꓐꓰ ꓬꓴ-ꓓ ꓙꓲ ꓠꓲꓹ ꓡꓰ ꓮꓽ ꓟꓬꓹ ꓪꓽ ꓡꓰ ꓧꓪ ꓟ ꓙꓳˍ ꓡꓳ꓿ ꓕꓱ ꓟ ꓙꓲ ꓠꓲꓹ ꓬꓲ ꓫꓵꓽ ꓔꓯ ꓢ-ꓟꓲ-ꓫꓲ ꓐꓯˍ ꓟ ꓚꓲ ꓛꓬ ꓕꓲ ꓞꓲꓼ ꓡꓱꓸꓼ ꓪꓴ-ꓢ ꓔꓯ ꓡꓯꓼ ꓙꓱˍ ꓟ ꓐꓯˍ ꓟ ꓬꓲ ꓟꓸ ꓟꓲ ꓙꓳˍ ꓟ ꓮ-ꓣ-ꓐꓲ ꓥꓳꓽ ꓗꓪ ꓙꓳ ꓠꓲ ꓮ-ꓡ-ꓲ-ꓢ-ꓡ ꓐꓯˍ ꓟ ꓫꓸ ꓪ ꓘꓶꓽ ꓗꓪ ꓐꓰ ꓬꓲ ꓪꓴꓸ ꓔꓴ ꓡ ꓟ ꓙꓲ ꓠꓲꓹ ꓕꓲ ꓟ ꓥ ꓐꓷ꓿ ꓖꓳ ꓟ ꓙꓲ ꓠꓲꓹ ꓗꓪ ꓠꓬ ꓪꓴ-ꓢ ꓔꓯ ꓫꓱꓸ ꓖꓶ ꓠꓹ ꓟ꓾ ꓪꓴ-ꓢ ꓔꓯ ꓬꓲ ꓓꓵ ꓕꓵꓼ ꓠꓹ ꓟ꓾ ꓪꓴ-ꓢ ꓐꓯ ꓘꓶꓽ ꓔꓯ ꓛꓳ ꓠꓹ ꓟ꓾ ꓠ ꓠꓹ ꓠꓹ ꓟ꓾ ꓖꓳ ꓟ ꓔꓯ ꓬꓲ ꓓꓵ ꓛꓬ ꓔ ꓟ ꓙꓲ ꓠꓲꓹ ꓕꓲ ꓟ ꓥ ꓐꓷ꓿ ꓖꓳ ꓡꓱ ꓢꓲ ꓠꓬꓲ ꓖꓳ ꓡꓱ ꓢꓲ ꓕꓲ ꓟ ꓓꓰꓽ ꓥ ꓟ ꓪꓴ-ꓢ ꓔꓯ ꓙꓲ ꓔꓬ ꓟ꓾ ꓪꓴ-ꓢ ꓔꓯ ꓮ-ꓣ-ꓐꓲ ꓥꓳꓽ ꓗꓪ ꓐꓰ ꓮ-ꓡ ꓐꓰ ꓕꓱ ꓡꓰ ꓟꓬꓱꓽ ꓔ ꓟ ꓪꓴ-ꓢ ꓔꓯ ꓙꓲ ꓔꓬ ꓟ ꓥ ꓡꓳ꓿ ꓮ-ꓡ ꓐꓯˍ ꓟ ꓬꓲ ꓟꓸ ꓟꓲ ꓠꓬ ꓲ-ꓢ-ꓡ ꓥꓳꓽ ꓗꓪ ꓐꓰ ꓪꓴ-ꓢ ꓐꓯˍ ꓟ ꓬꓲ ꓟꓸ ꓟꓲ ꓥ ꓐꓷ꓿ ꓕꓱ ꓟ ꓥ ꓟꓲ ꓬꓲ-ꓢꓷ-ꓡꓰ ꓫꓸ ꓪ ꓘꓶꓽ ꓗꓪ ꓐꓰ ꓡꓻ ꓟ ꓥ ꓡꓳ꓿ ꓬꓲ-ꓢꓷ-ꓡꓰ ꓫꓸ ꓪ ꓘꓶꓽ ꓗꓪ ꓯ-ꓡ ꓟꓽ ꓥ ꓠꓬ ꓯ-ꓡ ꓐꓯˍ ꓟ ꓫꓸ ꓪ ꓘꓶꓽ ꓠꓬ ꓪꓴ-ꓢ ꓐꓯˍ ꓟ ꓫꓸ ꓪ ꓘꓶꓽ ꓥ ꓐꓷ꓿ ꓖꓳ ꓟ ꓪꓴꓸ ꓠꓬꓲ ꓠꓲ ꓮ-ꓡ ꓐꓯˍ ꓟ ꓠꓬ ꓪꓴ-ꓢ ꓦꓲ-ꓐꓱ-ꓣꓴ ꓥꓳꓽ ꓟꓽ ꓥ ꓠꓬ ꓮ-ꓣ-ꓟꓯꓼ ꓥꓳꓽ ꓗꓪ ꓐꓰ ꓪꓴ-ꓢ ꓐꓯˍ ꓟ ꓫꓸ ꓪ ꓘꓶꓽ ꓗꓪ ꓐꓰ ꓫꓱꓸ ꓡ ꓟ ꓥ ꓢꓷꓸ ꓠꓯ ꓮ-ꓣ-ꓐꓲ ꓥꓳꓽ ꓗꓪ ꓚꓳꓸ ꓠꓬ ꓮ-ꓡ ꓕꓱ ꓡꓰ ꓗꓷ ꓡꓰˍ ꓟ ꓥ ꓐꓷ꓿ AD 600 ꓘꓪ ꓐꓰ 700 ꓘꓳꓼ ꓠꓬꓲꓽ ꓗꓴꓸ ꓚ ꓗꓪ ꓠꓬ ꓬꓲ-ꓢ-ꓡ ꓙꓲ ꓠꓲꓹ ꓕꓲ ꓠꓬꓲ ꓡꓰ ꓕꓲ ꓠꓬꓲ ꓪꓴꓽ ꓡ ꓟ ꓠꓬꓲ ꓠꓲ ꓙꓲ-ꓢꓴ ꓢꓲ ꓤ ꓐꓴ ꓐꓱ ꓶ ꓙꓽ ꓫꓸ ꓓꓴ ꓓꓽ ꓟ ꓗꓷ ꓡꓰꓳ ꓐꓰ ꓡꓳꓸ ꓟꓴˍ ꓡꓳ꓿ AD 630 ꓘꓳꓼ ꓗꓪ ꓠꓬ ꓮ-ꓣ-ꓐꓲ-ꓬ ꓬꓲ-ꓡꓴꓽ ꓐꓱ ꓬꓲ ꓘꓶꓽ ꓗꓪ ꓙꓳˍ ꓟ ꓗꓴꓷꓼ ꓥ ꓕ ꓑꓳꓸ ꓗꓪ ꓠꓬ ꓬꓲ-ꓢ-ꓡ ꓙꓲ ꓠꓲꓹ ꓙꓲ ꓢꓴ ꓓꓰꓽ ꓗꓷ ꓡꓰꓳ꓿ ꓖꓳ ꓡꓱ ꓢꓲ ꓠꓲ ꓗꓸ ꓕꓯ ꓙꓲ-ꓢꓴ ꓢꓲ ꓤ ꓐꓴ ꓗꓴꓷꓼ ꓥ ꓟ ꓬꓰ-ꓟꓲ ꓐꓰ ꓠꓱꓸ ꓐꓯꓼ ꓗꓴꓷꓼ ꓮꓽ ꓟꓬꓹ ꓗꓪ ꓠꓬ ꓬꓲ-ꓢ-ꓡ ꓙꓲ ꓠꓲꓹ ꓔꓯ ꓓꓰꓽ ꓙꓲ ꓢꓴ ꓗꓷ ꓡꓰꓳ꓿ ꓟꓬꓽ ꓠꓬꓲ ꓐꓶꓹ ꓠꓬꓲ ꓮ-ꓣꓸ ꓞꓳ ꓫꓵꓽ ꓐꓴ ꓠꓬ ꓬꓲ-ꓢ-ꓡ ꓙꓲ ꓠꓲꓹ ꓔꓯ ꓘꓳ ꓣꓴ ꓢꓴ ꓓꓰꓽ ꓗꓷ ꓡꓰ ꓖꓴ꓿ ꓗ-ꓡꓲ-ꓒꓰꓸ ꓐꓯˍ ꓟ ꓟꓴ-ꓢꓲ-ꓡꓲ ꓐꓴ ꓙꓲˍ ꓟ ꓗꓴꓷꓼ ꓠꓬ ꓕꓲ ꓠꓬꓲ ꓡꓰ ꓕꓲ ꓠꓬꓲ ꓪꓴꓽ ꓡ ꓟꓴ ꓡ ꓢꓲ ꓠꓲ ꓕꓲ ꓖ ꓡꓰ ꓕꓲ ꓖ ꓗꓪ ꓬꓲ-ꓢ-ꓡ ꓙꓲ ꓠꓲꓹ ꓔꓯ ꓘꓳ ꓣꓴ ꓢꓴ ꓮꓽ ꓟꓬꓹ ꓕꓱ ꓡꓰ ꓗ ꓡ ꓐꓷ꓿ ꓟꓴ-ꓦ-ꓟꓯꓸ ꓫꓵꓻ ꓗꓲꓸ ꓢ ꓗꓪ ꓠꓬ ꓣꓳ-ꓟ ꓪꓸ ꓔꓲꓸˍ ꓐꓰ ꓑꓸ-ꓫꓸ ꓗꓪ ꓟ ꓢ-ꓢꓲ-ꓠꓲꓸ ꓐꓯˍ ꓟ ꓙꓲ-ꓢꓴ ꓢꓲ ꓤ ꓐꓴ ꓙꓲˍ ꓟ ꓪꓸ ꓔꓲꓸ ꓐꓴ ꓠꓬꓲꓽ ꓗꓴꓸ ꓚ ꓗꓪ ꓢꓲ ꓡꓯꓽ ꓘꓳ ꓓꓶꓽ ꓡꓯꓽ ꓘꓳˍ ꓟ ꓠꓬ ꓦ ꓡꓰ ꓢꓲ ꓠꓲ ꓖꓳ ꓕꓲ ꓙꓵꓹ ꓗꓪ ꓣꓳ-ꓟ ꓪꓸ ꓔꓲꓸˍ ꓐꓰ ꓑꓸ-ꓫꓸ ꓪꓸ ꓔꓲꓸ ꓐꓴ ꓠꓯꓸꓼ ꓗꓪ ꓠꓬ ꓢꓯꓼ ꓟꓽ ꓙꓳ ꓕꓱ ꓡꓰ ꓗꓷ ꓡꓰ ꓐꓷ꓿ ꓮ ꓟꓶ ꓛꓲ ꓡ ꓟ ꓕꓲ ꓙꓵꓹ ꓗꓪ ꓥ ꓟꓲ AD 600 ꓘꓳꓼ ꓐꓰ 700 ꓘꓳꓼ ꓠꓬꓲꓽ ꓗꓴꓸ ꓚ ꓚ ꓗꓪ ꓟ ꓚ ꓟꓲꓽ ꓔꓯ ꓝꓸ ꓢꓲꓽ ꓓꓴ ꓥꓳ꓿